ꓮ ꓟꓶ ꓝꓮꓲ ꓝꓸ ꓢꓲ ꓠꓲ ꓛꓳꓼ ꓜꓶꓻ ꓕꓲ ꓜꓶꓻ ꓥ ꓠꓬ ꓛꓳꓼ ꓕꓳꓼ ꓕꓲ ꓕꓳꓼ ꓗꓪ ꓣꓳꓽ ꓠꓬ ꓢꓳ ꓝꓸ ꓖꓬ ꓥꓳ꓿ ꓖꓳ ꓟ ꓠꓬ ꓚꓷꓹ ꓢꓲ ꓒꓽ ꓡꓻ ꓟ ꓟꓸ ꓟꓲ ꓥ ꓡꓳ꓿ BC 4 ꓘꓳꓼ ꓗꓪ ꓥ ꓡꓳ꓿ ꓟꓸ ꓟꓲ ꓕꓱ ꓟ ꓗꓪ ꓢꓳ ꓛꓲ ꓬꓰ ꓠꓬ ꓬꓲ ꓕꓲ ꓟꓳꓼ ꓢ ꓘꓶꓽ ꓣꓱꓽ ꓠ ꓗꓷ ꓡꓰꓳ꓿ ꓖꓳ ꓟ ꓠꓬ ꓓ-ꓪꓴ ꓕꓲ ꓕꓱ ꓠꓬ ꓘꓶꓽ ꓫꓵꓼ ꓠꓬꓲꓽ ꓠꓬ ꓜꓽ ꓟꓶ ꓜꓽ ꓢ ꓠꓬ ꓘꓶꓽ ꓫꓵꓼ ꓡꓱ ꓗꓪ ꓟ ꓘꓴ ꓜꓲ ꓞꓳ ꓐꓰ ꓙꓵꓻ ꓢꓴ ꓟꓸ ꓟꓲ ꓥ ꓡꓳ꓿ ꓓ-ꓪꓴ ꓕꓲ ꓘꓶꓽ ꓘꓶꓽ ꓫꓵꓼ ꓥ ꓡꓳ꓿ ꓬꓲꓼ ꓤ ꓠꓬꓲ ꓤ ꓐꓴ ꓘꓶꓽ ꓫꓵꓼ ꓐꓯ ꓠꓬ ꓒꓳꓹ ꓟꓽ ꓓ ꓟ ꓫꓸ ꓪ ꓐꓯ ꓞꓰꓻ ꓔ ꓟ ꓥ ꓡꓳ꓿ ꓘꓶꓽ ꓫꓵꓼ ꓐꓯ ꓟ ꓔꓯ ꓠ ꓠꓬꓲ ꓘꓶꓽ ꓢ ꓘꓶꓽ ꓙꓳˍ ꓡꓳ꓿ ꓮꓽ ꓟ ꓡꓰ ꓬꓰˍ ꓡꓳ꓿ ꓦ ꓡꓱ ꓗꓪ ꓬꓰˍ ꓡꓳ꓿ ꓮꓸ ꓫꓵ ꓐꓱ ꓶ ꓬꓰˍ ꓡꓳ ꓐꓯˍ ꓟ ꓥꓳ꓿ ꓠ ꓠꓬꓲ ꓘꓶꓽ ꓕꓱ ꓢ ꓘꓶꓽ ꓔꓯ ꓒꓶꓻ ꓠꓬ ꓮ-ꓓꓯ ꓐꓰ ꓯ-ꓪ ꓝꓴꓲ ꓠꓯꓸꓼ ꓗꓪ ꓓꓵꓽ ꓡꓰ ꓕꓯ ꓬꓲ-ꓓꓲ ꓐꓱ ꓗꓪ ꓚꓷꓹ ꓢꓲ ꓒꓽ ꓖꓶ ꓠꓹ ꓟ ꓮ-ꓓꓯ ꓐꓰ ꓯ-ꓪ ꓔꓯ ꓪꓴ-ꓢ ꓡꓰ ꓘꓶꓽ ꓫꓵꓼ ꓖꓶ ꓔ ꓟ ꓠꓬ ꓠꓴ ꓐꓰ ꓜꓽ ꓟꓶ ꓜꓽ ꓛꓴꓽ ꓙꓳ ꓡꓯꓽ ꓘꓳˍ ꓥꓳ꓿ ꓬꓲ ꓞꓲꓼ ꓤ ꓡꓯꓹ ꓤ ꓡꓰ ꓠꓴ ꓪꓴꓸ ꓓꓵ ꓔꓯ ꓔꓲꓸ ꓠ ꓡꓰ ꓝꓲˍ ꓥꓳ꓿ ꓬꓲ ꓚꓰ ꓪꓴꓸ ꓕꓳ ꓶ 3 ꓕꓱ 15 ꓝꓲꓸ ꓗꓪ ꓙꓳˍ ꓡꓳ꓿ ꓮ-ꓓꓯ ꓐꓰ ꓯ-ꓪ ꓔꓯ ꓪꓴ-ꓢ ꓡꓰ ꓘꓶꓽ ꓫꓵꓼ ꓬꓰˍ ꓟ ꓗꓪ ꓜꓽ ꓟꓶ ꓜꓽ ꓣꓱꓽˍ ꓡꓳ꓿ ꓪꓴ-ꓢ ꓡꓰ ꓜꓽ ꓟꓶ ꓜꓽ ꓣꓱꓽˍ ꓟ ꓕꓱ ꓕꓲ ꓘꓶꓽ ꓮꓸ ꓫꓵ ꓪꓴꓸ ꓠꓬꓲ ꓣꓱꓽˍ ꓡꓳ꓿ ꓬꓲ ꓔꓶ ꓙꓱꓽ ꓠꓬ ꓮꓸ ꓫꓵ ꓥ ꓡꓳ ꓣꓳ ꓐꓯ ꓠꓬ ꓪꓴ-ꓢ ꓬꓲ ꓤ ꓔꓲ ꓚꓷꓹ ꓢꓲ ꓒꓽ ꓠꓬ ꓧꓪꓽ ꓙꓳ ꓫꓱꓽ ꓙꓳˍ ꓟ ꓡ ꓞꓳ ꓒꓬꓱꓼ ꓡ ꓠꓹ ꓟ ꓜꓽ ꓟꓶ ꓜꓽ ꓡꓰ ꓦꓵꓻ ꓠꓹ ꓟ ꓪꓴ-ꓢ ꓬꓲ ꓔꓶ ꓙꓱꓽ ꓬꓲ ꓠꓬꓲ ꓜꓽ ꓟꓶ ꓜꓽ ꓐꓰ ꓣꓱꓽ ꓔ ꓡꓳ꓿ ꓖꓳ ꓡꓱ ꓠꓬꓲ ꓜꓽ ꓟꓶ ꓜꓽ ꓖꓳ ꓟ ꓮꓽ ꓟ ꓥ ꓡꓳ꓿ ꓮꓽ ꓟ ꓥ ꓡ ꓙꓲ-ꓢꓴ ꓬꓰ-ꓢꓴ ꓬꓲ ꓟꓹ ꓟ ꓟ-ꓡꓲ-ꓬ ꓥ ꓡꓳ꓿ ꓖꓳ ꓡꓱ ꓠꓬꓲ ꓟ-ꓡꓲ-ꓬ ꓠꓬ ꓬꓲ ꓚꓰ ꓬꓲ ꓪꓴꓸ ꓬꓲ-ꓓꓲ ꓐꓱ ꓗꓪ ꓪꓴ-ꓢ ꓡꓰ ꓣꓱꓽ ꓗꓷ ꓟ ꓐꓯ ꓘꓶꓽ ꓜꓽ ꓟꓶ ꓜꓽ ꓕꓱ ꓕꓲ ꓘꓶꓽ ꓐꓲ ꓡ ꓠꓹ ꓟ ꓙꓲ-ꓢꓴ ꓟꓲꓽ ꓙꓬ ꓟꓲ ꓠꓯ ꓗꓪ ꓛꓲ ꓡꓺꓳ꓿ ꓖꓳ ꓡꓱ ꓠꓬꓲ ꓬꓲ ꓔꓯ ꓬꓲ ꓚꓰ ꓬꓲ ꓪꓴꓸ ꓝꓴꓲ ꓟꓽ ꓙꓳ ꓟꓽ ꓠꓷꓼ ꓞꓹ ꓬꓲ ꓟꓹ ꓟ ꓜꓽ ꓘꓶꓻ ꓗꓪ ꓗꓳꓸ ꓓꓵꓽ ꓠꓬꓲꓽ ꓔꓱꓹ ꓐꓲ ꓡ ꓢꓴ ꓐꓰ 12 ꓦ 8 ꓠꓬꓲ ꓗꓪ ꓟꓲ ꓓꓳꓽ ꓖꓶ ꓢꓲ ꓬꓲ ꓦꓵꓻ ꓡ ꓟ 8 ꓠꓬꓲ 9 ꓦ ꓟ 8 ꓠꓬꓲ ꓗꓪ ꓟꓲ ꓓꓳꓽ ꓖꓶˍ ꓡꓳ꓿